ꓬꓲꓼ ꓤ ꓠꓬꓲ ꓤ ꓐꓴ ꓣꓳ ꓤꓲ ꓗꓪ ꓮꓽ ꓟꓳꓸ ꓟꓳ ꓚꓬꓹ ꓔ ꓫꓵꓽ ꓡ ꓞꓳ ꓕꓲ ꓣꓳ ꓔꓱꓹ ꓛꓵˍ ꓡꓳ꓾ ꓢꓲꓽ ꓫꓬ ꓡꓳ꓾ ꓜꓲꓻ ꓫꓬ ꓡꓳ꓾ ꓪꓴ-ꓢ ꓐꓰ ꓒ ꓕꓲ ꓔꓬ ꓡꓳ ꓐꓰ ꓣꓳ ꓓꓵꓽ ꓙꓽ ꓔ ꓫꓵꓽ ꓣꓳ ꓚꓬꓹ ꓔ ꓫꓵꓽ ꓡ ꓞꓳ ꓕꓲ ꓣꓳ ꓟꓽ ꓥ ꓠꓬ ꓞꓳ ꓣꓳ ꓕꓲ ꓣꓳ ꓟ ꓠꓬ ꓣꓳ ꓓꓵꓽ ꓙꓽ ꓔ ꓟ ꓡꓰ ꓐꓰ ꓟꓽ ꓥ ꓫꓵꓽ꓾ ꓣꓳ ꓙꓵꓻ ꓔ ꓟ ꓡꓰ ꓟꓽ ꓥ ꓫꓵꓽ꓾ ꓓꓳ ꓡ ꓫꓵꓽ ꓠꓴ ꓔꓳꓹ ꓜꓳꓽ ꓠꓬꓲˍ ꓡ꓿ ꓮ ꓡꓲ ꓐꓰ ꓡꓳꓸ ꓠꓬꓲˍ ꓥ ꓟꓲ ꓢꓲꓽ ꓫꓬ ꓡꓳ꓾ ꓜꓲꓻ ꓫꓬ ꓡꓳ ꓐꓰ ꓣꓳ ꓓꓵꓽ ꓙꓽ ꓞꓷꓹ ꓔ ꓟ ꓡ ꓞꓳ ꓕꓲ ꓣꓳ ꓠꓬ ꓣꓳ ꓓꓵꓽ ꓙꓽ ꓮ ꓡꓲ ꓓꓴ ꓟꓽ ꓜꓲꓻ ꓫꓬ ꓫꓵꓽ ꓬꓰ ꓓꓳ ꓡ ꓟ꓾ ꓥꓶˍ ꓟ ꓫꓸ ꓕꓱ ꓡ ꓟ꓾ ꓕꓲ ꓚꓱꓹ ꓐꓯ ꓠꓬ ꓣꓳ ꓥꓳ ꓡꓳꓸ ꓔ ꓟ ꓡꓰ ꓟꓽ ꓥ ꓫꓵꓽ ꓠꓴ ꓤꓲ ꓗꓪ ꓔꓳꓹ ꓜꓳꓽ ꓠꓬꓲˍ ꓡ꓿ ꓕꓱ ꓡꓱ ꓐꓰ ꓔꓳꓹ ꓜꓳꓽ ꓠꓬꓲˍ ꓥꓳ ꓐꓯ ꓠꓬ ꓕꓽ ꓓꓵꓽ ꓙꓽ ꓮ꓿ ꓮꓸ ꓫꓵ ꓑꓶꓸ ꓓꓴ ꓥ ꓣꓳ ꓮꓽ ꓙꓵ ꓢꓴ ꓠꓬ ꓕꓱ ꓡꓱ ꓫꓵꓽ ꓔꓳꓹ ꓜꓳꓽ ꓠꓬꓲˍ ꓟ ꓥꓳ꓿ ꓣꓳ ꓮꓽ ꓟ ꓥ ꓟꓲ ꓕꓱ ꓡꓱ ꓫꓵꓽ ꓦꓬꓼ ꓠꓬꓲ ꓔꓳꓹ ꓜꓳꓽ ꓠꓬꓲˍ ꓡꓳ꓿ ꓣꓳ ꓝꓲꓸ ꓛꓬ ꓥ ꓟꓲ ꓕꓱ ꓡꓱ ꓫꓵꓽ ꓦꓬꓼ ꓠꓬꓲ ꓥ ꓗꓪ ꓡꓳ꓿ ꓕꓲ ꓛꓱꓽ ꓟ ꓠꓬ ꓜꓲꓻ ꓫꓬ ꓡꓳ꓿ ꓕꓲ ꓛꓱꓽ ꓟ ꓠꓬ ꓟꓽ ꓜꓲꓻ ꓫꓬ꓿ ꓕꓲ ꓛꓱꓽ ꓟ ꓠꓬ ꓠꓵꓻ ꓠꓲꓹ ꓜꓳꓽˍ ꓡꓳ꓿ ꓕꓲ ꓛꓱꓽ ꓟ ꓠꓬ ꓦꓶꓻ ꓠꓲꓹ ꓜꓳꓽˍ ꓡꓳ꓿ ꓕꓱ ꓡꓱ ꓫꓵꓽ ꓖꓳ ꓡꓱ ꓠꓬꓲ ꓣꓳ ꓢꓸ ꓠꓯ ꓡꓲ ꓠꓽ ꓕꓲ ꓠꓽ ꓟ ꓘꓴꓽ ꓗꓪ ꓠ ꓠꓹ ꓪ ꓟ ꓢꓲꓽ ꓫꓬ ꓕꓳ ꓶ ꓗꓪ ꓟ-ꓘꓳ ꓕꓳ ꓶ 1 ꓕꓱ 21 ꓝꓲꓸ ꓗꓪ ꓐꓰ 28 ꓝꓲꓸ ꓗꓪ ꓣꓳ ꓠ ꓠꓹ ꓪ ꓡꓳ꓿ ꓢꓲ ꓒꓽ ꓬꓰ-ꓢꓴ ꓠꓬ ꓢꓲꓽ ꓫꓬ ꓦꓲ ꓗꓪ ꓙꓰ ꓢꓲ ꓠꓬꓲ ꓟꓸ ꓠꓬꓲꓽ ꓟꓸ ꓖꓶˍ ꓡꓳ꓿ ꓖꓳ ꓡꓱ ꓟꓸ ꓠꓬꓲꓽ ꓟꓸ ꓖꓶˍ ꓕꓯ ꓖꓳ ꓗꓪ ꓟꓽ ꓜꓲꓻ ꓫꓬ ꓫꓵꓽ ꓠꓲꓽ ꓢ ꓓꓯꓼ ꓜꓲꓻ ꓫꓵꓽ ꓡ ꓞꓳ ꓕꓲ ꓣꓳ ꓔꓬ ꓡꓳ꓿ ꓬꓲ ꓔꓯ ꓠꓲꓽ ꓜꓲꓽ ꓢꓲ ꓠꓬꓲ ꓢꓲ ꓒꓽ ꓬꓰ-ꓢꓴ ꓔꓯ ꓩꓴꓽ ꓡ ꓡꓳ꓿ ꓢꓲ ꓒꓽ ꓬꓰ-ꓢꓴ ꓠꓬ ꓠꓲꓽ ꓖꓳ ꓟ ꓔꓯ ꓡ ꓞꓳ ꓖꓳ ꓟ ꓗꓪ ꓐꓰ ꓖꓼ ꓓꓳ ꓗꓷˍ ꓡꓳ꓿ ꓣꓳ ꓓꓵꓽ ꓙꓽ ꓠꓬꓲ ꓓꓴ ꓠꓬ ꓢꓲꓽ ꓫꓬ ꓦꓲ ꓜꓲꓻ ꓫꓬ ꓢꓲ ꓐꓯ ꓖꓪ ꓡꓰ ꓠꓽ ꓠꓲꓽ ꓢ ꓓꓯꓼ ꓔꓬ ꓫꓵꓽ꓾ ꓢꓲ ꓒꓽ ꓬꓰ-ꓢꓴ ꓬꓲ ꓢꓲꓽ ꓫꓬ ꓪꓺ ꓫꓵꓽ꓾ ꓢꓲ ꓒꓽ ꓬꓰ-ꓢꓴ ꓬꓲ ꓫꓬ ꓪꓽ ꓗꓪ ꓐꓰ ꓢꓲꓽ ꓫꓬ ꓪꓺ ꓫꓵꓽ ꓪꓽ ꓘꓴ ꓦꓲ ꓮꓽ ꓟꓬꓱ ꓙꓳˍ ꓡꓳ꓿ ꓡ ꓞꓳ ꓮꓽ ꓟꓬꓹ ꓡꓰ ꓓꓵꓽ ꓙꓽ ꓔ ꓟ ꓢꓲꓽ ꓫꓬ ꓡꓳ ꓐꓯ ꓖꓪ ꓥ ꓟꓲ ꓟꓽ ꓜꓲꓻ ꓟ ꓙꓳˍ ꓫꓵꓽ꓾ ꓟꓽ ꓜꓲꓻ ꓠꓯ ꓫꓵꓽ ꓔꓬ ꓫꓵꓽ ꓢꓲꓽ ꓫꓬ ꓕꓳ ꓶ ꓪ ꓕꓱ ꓡꓱ ꓓꓵˍ ꓡꓳ꓿ ꓖꓳ ꓡꓱ ꓠꓬꓲ ꓣꓳ ꓗꓳ ꓓꓱꓽ ꓥ ꓟꓲ ꓢꓲꓽ ꓫꓬ ꓦꓲ ꓥ ꓡꓳ꓿ ꓜꓲꓻ ꓫꓬ ꓢꓴ ꓒꓳ-ꓡꓳ ꓐꓯ ꓔ ꓟ ꓡꓰ ꓐꓰ ꓣꓳ ꓧꓪꓽ ꓗꓳ ꓓꓱꓽ ꓠꓬ ꓢꓲꓽ ꓫꓬ ꓟ ꓦ ꓦꓲ ꓪꓴ-ꓢ ꓔꓬ ꓦꓲ ꓪꓴ-ꓢ ꓔꓬ ꓔꓶꓸ ꓥ ꓡꓳ꓿ ꓖꓳ ꓡꓱ ꓠꓬꓲ ꓢꓲꓽ ꓫꓬ ꓪˍ ꓡꓳ꓿ ꓢꓲ ꓒꓽ ꓬꓰ-ꓢꓴ ꓠꓬ ꓢ-ꓟ-ꓡꓲ ꓤ ꓟꓶ ꓤ ꓡꓯꓸ ꓐꓯˍ ꓟ ꓡꓰ ꓐꓰ ꓢꓸ ꓖꓶ ꓠꓬ ꓡ ꓞꓳ ꓮꓽ ꓙꓵ ꓠꓬ ꓙꓱ-ꓣꓴ-ꓢ-ꓡꓱ ꓗꓪˍ ꓟꓲ ꓪꓽ ꓟꓽ ꓘꓴ ꓡꓺꓳ꓿ ꓕꓱ ꓪꓽ ꓝꓲ ꓗꓪ ꓥ ꓟꓲ ꓪꓽ ꓟꓽ ꓘꓴ ꓡꓺꓳ꓿ ꓬꓲ ꓪꓽ ꓠꓬ ꓢꓲꓽ ꓫꓬ ꓟ ꓦ ꓐꓰ ꓡꓲ ꓚꓬꓴˍ ꓟ ꓗꓪ ꓪꓽ ꓘꓴˍ ꓥꓳ ꓐꓰ ꓐꓯˍ ꓡꓳ꓿ ꓖꓳ ꓡꓱ ꓠꓬꓲ ꓣꓳ ꓠꓲꓹ ꓟ ꓠꓬ ꓪꓽ ꓘꓴ ꓦꓲ꓾ ꓣꓳ ꓠꓲꓹ ꓟ ꓠꓬ ꓢꓲꓽ ꓫꓬ ꓦꓲ꓾ ꓣꓳ ꓠꓲꓹ ꓟ ꓠꓬ ꓪꓴ-ꓢ ꓔꓬ ꓦꓲ ꓒꓬꓱꓼ ꓡꓺꓳ꓿ ꓖꓳ ꓡꓱ ꓠꓬꓲ ꓣꓳ ꓕꓱ ꓡꓱ ꓐꓰ ꓢꓲꓽ ꓫꓬ ꓦꓲ ꓒꓬꓱꓼ ꓡ ꓟ ꓣꓳ ꓠꓲꓹ ꓟ ꓗꓪ ꓐꓰ ꓣꓳ ꓪꓽ ꓘꓴˍ ꓕꓯ ꓣꓳ ꓪꓽ ꓘꓴ ꓦꓲ ꓠꓬ ꓣꓳ ꓗꓳ ꓓꓱꓽ ꓠꓬ ꓢꓲꓽ ꓫꓬ ꓡꓰˍ ꓡꓳ꓿ ꓢꓲꓽ ꓫꓬ ꓔꓬ ꓡꓳ꓿ ꓖꓳ ꓡꓱ ꓐꓯ ꓘꓪ ꓥ ꓦꓶ ꓣꓳ ꓦꓯꓸ ꓠꓲꓹ ꓙꓱꓽˍ ꓟ ꓓꓳ ꓡ ꓕꓯ ꓪꓽ ꓞꓳ ꓚꓱꓹ ꓠꓲꓹ ꓫꓵˍ ꓟ ꓓꓳ ꓡ ꓕꓯ ꓠꓲꓹ ꓫꓵˍ ꓟ ꓓꓳ ꓡ ꓕꓯ ꓪꓽ ꓫꓱꓹ ꓠꓲꓹ ꓫꓵˍ ꓟ ꓓꓳ ꓡ ꓕꓯ ꓣꓳ ꓢꓲꓽ ꓫꓬ ꓦꓲ ꓕꓱ ꓟ ꓠꓬ ꓟꓽ ꓜꓲ ꓫꓬ ꓟ ꓗꓷ ꓡꓰ ꓫꓵꓽ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓪꓽ ꓘꓳ ꓦꓲ ꓔꓯ ꓢꓲꓽ ꓫꓬ ꓝꓲ ꓐ ꓡ ꓢꓴ ꓬꓰ-ꓢꓴ ꓠꓲꓽ ꓢ ꓔꓯ ꓔꓯ ꓖꓼ ꓓꓳ ꓐ ꓡ ꓢꓴ ꓬꓰ-ꓢꓴ ꓔꓯ ꓠꓬꓲꓸ ꓠꓬꓲ ꓣꓳ ꓠꓲꓹ ꓟ ꓠꓯꓸ ꓗꓪ ꓘꓳ ꓣꓴ ꓡꓯ ꓥꓳꓽ ꓙꓱ ꓕꓲ ꓘꓶꓽ ꓙꓳˍ ꓡꓳ꓿ ꓡ ꓞꓳ ꓥ ꓔꓯ ꓑꓳꓸ ꓠꓬ ꓦ ꓐ ꓞꓲ ꓕꓲ ꓐꓶꓽ ꓡꓰ ꓐꓰ ꓗꓹ ꓡꓳ ꓐꓰ ꓐꓯˍ ꓡꓳ꓿ ꓕꓲ ꓐꓶꓽ ꓟ ꓠꓬ ꓮ-ꓔꓳ-ꓡꓲ-ꓬ꓾ ꓕꓲ ꓐꓶꓽ ꓟ ꓠꓬ ꓠꓯ ꓞꓲ ꓞꓲ꓿ ꓕꓲ ꓚꓱꓹ ꓐꓯˍ ꓐꓯ ꓠꓬ ꓡ ꓞꓳ ꓮ ꓡꓲ ꓕꓲ ꓣꓳ ꓔꓯ ꓥ ꓟꓲ ꓣꓳ ꓡꓳꓸ ꓠꓬꓲˍ ꓕꓯ ꓬꓲ ꓔꓯ ꓬꓲ ꓒꓴ ꓒꓴˍ ꓟꓲ ꓙꓳˍ ꓡꓳ꓿ ꓬꓲ ꓠꓯ ꓠꓯꓼ ꓟꓲ ꓙꓳˍ ꓡꓳ꓿ ꓠꓬꓲ ꓟꓳꓻ ꓓꓴˍ ꓟꓲ ꓙꓳˍ ꓡꓳ꓿ ꓠꓯ ꓞꓲ ꓟ ꓟꓲ ꓙꓳˍ ꓡꓳ꓿ ꓖꓳ ꓡꓱ ꓠꓬꓲ ꓠꓬꓲ ꓟꓳꓻ ꓓꓴ ꓟꓬꓽ ꓡ ꓢꓲ ꓠꓬꓲ ꓠꓯ ꓞꓲ ꓟ ꓒꓲꓼ ꓡꓰ ꓠꓹ ꓟ ꓠꓬꓲꓸ ꓠꓬꓲ ꓣꓳ ꓮ ꓡꓲ ꓬꓰ ꓠꓯꓹ ꓡ꓿ ꓠꓬꓲꓸ ꓠꓬꓲ ꓪꓽ ꓘꓳ ꓦꓲ ꓗꓪ ꓠꓲꓽ ꓢ ꓓꓯꓼ ꓔꓯ ꓖꓼ ꓓꓳ ꓐ ꓡ ꓟ ꓢꓲ ꓒꓽ ꓬꓰ-ꓢꓴ ꓔꓯ ꓬꓲ ꓟꓬꓱ ꓔꓯ ꓘꓴꓻ ꓢꓲ ꓠꓬꓲ ꓣꓳ ꓘꓳ ꓣꓴ ꓠ ꓗꓹ ꓡꓳ꓿ ꓬꓲꓼ ꓤ ꓠꓬꓲ ꓤ ꓐꓴ ꓣꓳ ꓠꓲꓹ ꓟ ꓠꓯꓸ ꓗꓪ ꓓꓵꓽˍ ꓟ ꓟꓽ ꓜꓲ ꓟꓽ ꓜꓳꓽ ꓟ ꓠꓲꓽ ꓢ ꓓꓯꓼ ꓟꓬꓱꓽ ꓥ ꓟ ꓙꓳˍ ꓟ ꓕꓱ ꓡꓱ ꓫꓱꓽ ꓔꓯ ꓠꓬꓲꓸ ꓠꓬꓲ ꓢꓲ ꓒꓽ ꓬꓰ-ꓢꓴ ꓔꓯ ꓘꓳ ꓣꓴ ꓢꓲ ꓠꓬꓲ ꓖꓼ ꓓꓳ ꓐ ꓡ ꓠꓹ ꓟ ꓫꓬꓼ ꓕꓱ ꓡꓯ꓿ ꓣꓳ ꓦꓲ ꓠꓬ ꓣꓳ ꓠꓲꓹ ꓟ ꓠꓬ ꓢꓲꓽ ꓫꓬ ꓦꓲ ꓥ ꓡꓳ ꓐꓯˍ ꓟ ꓔꓯ ꓓꓵꓽ ꓙꓽ ꓢꓲ ꓠꓬꓲ ꓢꓲꓽ ꓫꓬ ꓫꓬ ꓡꓰ ꓗꓷ ꓡꓰ ꓐ ꓡ ꓠꓹ ꓟ ꓗꓷ ꓔ ꓐ ꓡ ꓠꓹ ꓟ ꓬꓰ-ꓢꓴ ꓟꓬꓱꓽ ꓗꓪ ꓐꓰ ꓮꓽ ꓣꓳ ꓓꓰꓽ ꓙꓰ ꓡꓯ ꓐꓰ ꓮꓽ ꓙꓵ ꓢꓴ ꓔꓯ ꓫꓬꓼ ꓖꓶ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿